ꓣꓳ ꓔꓯ ꓛꓬ ꓡ ꓢꓴ ꓔꓯ ꓮ ꓟꓬ ꓧꓪ ꓗ ꓗꓷ ꓠꓯꓹ ꓡ꓿ ꓠꓬꓲ ꓠꓬꓲ ꓟ ꓢꓲ ꓫꓬ ꓕꓳ ꓶ ꓠꓬ ꓟ-ꓕꓲ ꓕꓳ ꓶ 18 ꓕꓴ 21 ꓝꓲ ꓗꓪ ꓐꓰ 35 ꓝꓲ ꓗꓪ ꓞꓲ ꓥ ꓢꓲ ꓠꓬꓲ ꓟꓽ ꓖ ꓖꓶ ꓟ ꓚꓳ ꓑꓸ ꓕꓲ ꓣꓳ ꓟꓸ ꓟꓲ ꓥ ꓡꓳ꓿ ꓒꓲ-ꓕꓱ ꓡꓰ ꓢꓲ ꓒꓽ ꓬꓰ-ꓢꓴ ꓔꓯ ꓬꓲ ꓔꓯ ꓛꓬ ꓡ ꓢꓴ ꓔꓯ ꓮ ꓟꓬ ꓧꓪ ꓗ ꓗꓷ ꓠꓯꓹ ꓡ ꓐꓰ ꓠ ꓠꓬꓲ ꓟ ꓔꓯ ꓒꓳꓹ ꓟꓸ ꓖꓶ ꓕꓯ ꓢꓲ ꓒꓽ ꓬꓰ-ꓢꓴ ꓠꓬ ꓔꓯ ꓥꓳ ꓕꓱ ꓟ ꓣꓱꓽ ꓢꓲ ꓒꓳꓹ ꓖꓶ ꓗꓷ ꓟ ꓟꓸ ꓟꓲ ꓥ ꓡꓳ꓿ ꓣꓳ ꓠꓬ ꓢꓴ ꓔꓯ ꓗ ꓖꓶ ꓟ ꓗꓪ ꓐꓰ ꓪꓴ-ꓢ ꓬꓲ ꓗ ꓖꓶ ꓠꓲꓹ ꓔꓯ ꓢꓷꓸ ꓡꓰ ꓝꓲ ꓠꓹ ꓟ ꓐꓱ ꓶ ꓢꓲ ꓒꓽ ꓬꓰ-ꓢꓴ ꓠꓬ ꓫꓵꓻ ꓧꓪꓹ ꓡꓰ ꓟꓽ ꓥ꓾ ꓫꓵꓻ ꓧꓪꓹ ꓟ ꓫꓵꓻ ꓞꓲ ꓧꓪꓹ ꓟꓲ ꓗ ꓖꓶ ꓐꓰ ꓒꓳꓹ ꓖꓶ ꓡꓳ꓿ ꓢꓲ ꓫꓬ ꓕꓳ ꓶ ꓗꓪ ꓚꓳ ꓑꓸ ꓠꓬ ꓪ ꓔꓲ ꓡꓰ ꓗ ꓖꓶ ꓟ ꓑꓶꓸ ꓓꓴ ꓠꓲꓹ ꓟ ꓢ ꓡꓰ ꓟ ꓟꓶ ꓥ ꓟꓲ ꓬꓲ ꓐꓵ ꓓ ꓟ ꓒꓴ ꓮꓽ ꓙꓵ ꓐꓶ ꓟꓽ ꓛꓵ ꓗꓷ ꓡꓰ ꓥ ꓟꓲ ꓬꓲ ꓠꓽ ꓚꓳ ꓑꓸ ꓝꓮꓲ ꓕꓲ ꓣꓳ ꓔꓯ ꓗ ꓖꓶ ꓠꓲꓹ ꓟ ꓫꓵ ꓬꓲ ꓔꓯ ꓐꓵ ꓞꓹ ꓟ ꓒꓴ ꓟꓽ ꓚꓱꓹ ꓗꓷ ꓡ ꓕ ꓑꓳ ꓚꓳ ꓑꓸ ꓗꓴ ꓕꓲ ꓣꓳ ꓔꓯ ꓐꓱ ꓓꓴ ꓗꓪ ꓐꓱ ꓗꓷ ꓡꓳ꓿ ꓚꓳ ꓑꓸ ꓠꓬ ꓬꓲ ꓪꓽ ꓔꓲ ꓔꓬ ꓗꓪ ꓐꓰ ꓗ ꓖꓶ ꓟ ꓟꓶ ꓗꓷ ꓥ ꓟꓲ ꓠꓱꓸ ꓐꓯ ꓚꓳ ꓑꓸ ꓕꓲ ꓣꓳ ꓔꓯ ꓠꓽ ꓬꓲ ꓠꓬ ꓗ ꓖꓶ ꓠꓲꓹ ꓟ ꓫꓵ ꓖꓳ ꓟ ꓔꓯ ꓪ ꓔꓲ ꓑ ꓙꓽ ꓡꓰ ꓕꓯ ꓪ ꓔꓲ ꓢꓷꓸ ꓡꓰ ꓕꓯ ꓠꓲꓹ ꓟ ꓮꓽ ꓘꓶꓸ ꓦꓶ ꓢꓲ ꓬꓲ ꓐꓵ ꓞꓹ ꓟ ꓒꓴ ꓐꓶ ꓟꓽ ꓖꓴ ꓡꓰ ꓕ ꓑꓳ ꓟꓸ ꓙ ꓢꓴ ꓔꓯ ꓡꓯꓼ ꓙꓳ ꓗꓷ ꓡꓳ ꓐꓰ ꓢꓲ ꓫꓬ ꓕꓳ ꓗꓪ ꓐꓯ ꓔ ꓡꓳ꓿ ꓣꓳ ꓠꓬ ꓧꓶꓸ ꓕꓯ ꓗ ꓖꓶ ꓟ ꓟꓶ ꓢꓲ ꓣꓳ ꓥ ꓟꓲ ꓣꓳ ꓬꓲꓼ ꓤ ꓠꓬꓲ ꓤ ꓐꓴ ꓔꓯ ꓗ ꓖꓶ ꓠꓹ ꓟ ꓔꓯ ꓔꓯ ꓥꓳ ꓕꓱ ꓟ ꓗꓪ ꓐꓰ ꓣꓳ ꓔꓯ ꓟꓸ ꓖꓶ ꓡ ꓔꓬ ꓟ ꓥ ꓡꓳ꓿ ꓖꓳ ꓡꓱ ꓐꓯ ꓥ ꓟꓲ ꓠꓱꓸ ꓐꓯ ꓢꓴ ꓔꓯ ꓗ ꓖꓶ ꓐꓯ ꓟ ꓠꓽ ꓚꓵ ꓚꓵ ꓠꓬ ꓟꓽ ꓢ꓿ ꓗ ꓖꓶ ꓟ ꓠꓬ ꓟꓬ ꓕꓲ ꓞꓲꓹ ꓗꓪ ꓡꓰ ꓥꓪ ꓗ ꓖꓶ ꓥꓳ ꓐꓯ ꓗꓷ ꓗꓸ ꓠꓯ ꓞꓼ ꓐꓰ ꓣꓳ ꓔꓯ ꓟꓽ ꓛ ꓡ ꓕꓯ ꓟ ꓡꓰ ꓐꓰ ꓬꓲ ꓫꓵꓼ ꓒꓬꓱꓼ ꓡꓰ ꓟ ꓟꓽ ꓥ꓿ ꓕꓲ ꓗꓸ ꓕꓲ ꓧꓪꓹ ꓣꓳ ꓠꓬ ꓗ ꓖꓶ ꓗꓷ ꓥ ꓟꓲ ꓝꓮꓲ ꓕꓲ ꓧꓪꓹ ꓣꓳ ꓔꓯ ꓛ ꓡ ꓟ ꓔꓯ ꓔꓳꓹ ꓜꓳꓽ ꓡ ꓟ ꓦꓬꓼ ꓠꓬꓲ ꓟꓲ ꓙꓳ ꓥꓳ꓿ ꓡ ꓞꓳ ꓕꓲ ꓣꓳ ꓡꓰ ꓣꓳ ꓔꓯ ꓟꓽ ꓠꓽ ꓠ ꓛ ꓡ ꓕꓯ ꓣꓳ ꓠꓬ ꓮ ꓡꓲ ꓓꓵꓽ ꓙꓽ ꓟꓶ ꓡ꓿ ꓖꓳ ꓟ ꓑꓶꓸ ꓓꓴ ꓣꓳ ꓠꓬ ꓠꓲꓹ ꓟ ꓦꓶ ꓡ ꓢꓲ ꓬꓲ ꓔꓯ ꓙꓱ ꓡꓲ ꓖꓶ ꓡꓳ ꓟ ꓥ ꓡ꓿ ꓖꓳ ꓟ ꓑꓶꓸ ꓓꓴ ꓢꓲ ꓒꓽ ꓬꓰ-ꓢꓴ ꓠꓬ ꓫꓵꓻ ꓧꓪꓹ ꓡꓰ ꓟꓽ ꓥ꓾ ꓫꓵꓻ ꓧꓪꓹ ꓟ ꓫꓵꓻ ꓞꓲ ꓧꓪꓹ ꓟꓲ ꓗ ꓖꓶ ꓐꓰ ꓐꓯ ꓟ ꓥ ꓡꓳ꓿ ꓬꓲꓼ ꓤ ꓠꓬꓲ ꓤ ꓐꓴ ꓐꓰ ꓠꓶ ꓞꓳ ꓕꓲ ꓞꓳ ꓔꓯ ꓣꓳ ꓗ ꓖꓶ ꓗꓷ ꓕꓯ ꓣꓳ ꓠꓬ ꓠꓲꓹ ꓟ ꓦꓶ ꓟ ꓠꓲꓹ ꓚꓳ ꓟ ꓠꓲꓹ ꓟ ꓠꓹ ꓟ ꓗꓪ ꓐꓰ ꓩꓴ ꓗꓷ ꓟ ꓟꓲ ꓟꓶ ꓡꓳ꓿ ꓢꓴ ꓔꓯ ꓗ ꓖꓶ ꓟ ꓠꓬ ꓢꓴ ꓔꓯ ꓟꓽ ꓗ ꓖꓶ ꓙꓱ ꓡꓲ ꓖꓶ ꓟ ꓢꓲ ꓟꓽ ꓞꓲ ꓠꓲꓹ ꓟ ꓡꓳ ꓡꓰ ꓡꓳ꓿ ꓢꓴ ꓔꓯ ꓗ ꓖꓶ ꓟꓽ ꓐ ꓡ ꓠꓬꓲ ꓣꓳ ꓔꓯ ꓛ ꓡ ꓟ ꓑꓶꓸ ꓓꓴ ꓖꓳ ꓕꓲ ꓣꓳ ꓔꓯ ꓙꓱ ꓡꓲ ꓖꓶ ꓟ ꓠꓬ ꓣꓳ ꓚꓲ ꓛꓬ ꓔꓯ ꓣꓳ ꓐꓱ ꓓꓴ ꓗꓪ ꓐꓱ ꓗꓷ ꓟ ꓡꓰ ꓐꓰ ꓕꓲ ꓡꓰ ꓥ ꓡꓳ꓿ ꓖꓳ ꓟ ꓡꓰ ꓟꓽ ꓞꓲ ꓢꓴ ꓔꓯ ꓗꓷ ꓟꓲ ꓪꓽ ꓜꓲ ꓠꓲꓹ ꓟ ꓫꓸ ꓡꓰ ꓓꓴ ꓒꓬꓱꓼ ꓡꓰ ꓞꓲꓼˍ ꓥꓳ꓿ ꓣꓳ ꓢꓲ ꓒꓽ ꓬꓰ-ꓢꓴ ꓠꓬ ꓬꓲ ꓔꓯ ꓘꓶꓻ ꓙꓱ ꓢꓴ ꓐꓴ ꓐꓰ ꓞꓳ ꓙꓳ ꓢꓴ ꓐꓴ ꓔꓯ ꓝꓴꓲ ꓟꓽ ꓖꓶ ꓖꓶ ꓬꓲ ꓚꓲ ꓛꓬ ꓡꓰ ꓡꓯꓼ ꓑꓳꓸ ꓓꓴ ꓓꓴ ꓕꓯꓽ ꓢꓲ ꓫꓵꓻ ꓠꓹ ꓟ ꓔꓯ ꓢꓲ ꓣꓴ ꓗꓷꓳ꓿ ꓖꓽ ꓖꓶˍ ꓟ ꓠꓬ ꓛꓬꓻ ꓗꓷ ꓢꓴ ꓐꓰ ꓗ ꓖꓶ ꓢꓴ ꓔꓯ ꓠꓲꓹ ꓟ ꓢꓲ ꓡꓲ ꓡꓲ ꓝꓲˍ ꓡꓳ꓿ ꓗꓹ ꓞꓲ ꓡꓲ ꓝꓲˍ ꓡꓳ꓿ ꓕꓱ ꓟ ꓠꓬ ꓙꓲ-ꓢꓴ ꓢꓲ ꓤ ꓐꓴ ꓚꓱꓹ ꓥ ꓡꓳ꓿ ꓙꓲ-ꓢꓴ ꓢꓲ ꓤ ꓐꓴ ꓞꓳ ꓫꓴ ꓠꓯꓹ ꓟ ꓗ ꓫꓵ ꓥ ꓡꓳ꓿